ꓠꓬꓲ ꓠꓬꓲ ꓟ ꓢꓲ ꓫꓬ ꓕꓳ ꓶ ꓝꓲ ꓠꓬ ꓬꓳ-ꓦ ꓕꓳ ꓶ 6 ꓕꓴ 44 ꓝꓲ ꓗꓪ ꓐꓰ 51 ꓝꓲ ꓗꓪ ꓞꓲ ꓥ ꓡꓳ꓿ ꓬꓰ-ꓢꓴ ꓡꓰ ꓬꓲ ꓪꓽ ꓔꓯ ꓥꓪ ꓔꓯ ꓝꓲ ꓩꓴ ꓡ ꓢꓴ ꓐꓹ ꓐ ꓡꓰ ꓟꓽ ꓙꓱ ꓧꓳꓽ ꓡ ꓠꓬ ꓮ ꓟꓶ ꓟꓲ ꓥꓪ ꓔꓯ ꓡ ꓟꓽ ꓐ ꓡ꓿ ꓥꓪ ꓔꓯ ꓡ ꓢꓴ ꓔꓯ ꓠꓬ ꓡꓳꓹ ꓬꓰ ꓟ ꓦꓬꓼ ꓠꓬꓲ ꓗꓪ ꓥꓪ ꓡꓰ ꓢꓯꓼ ꓬꓲ ꓡ ꓝꓲˍ ꓥꓳ꓿ ꓟꓷꓽ ꓠꓷꓹ ꓝꓸ ꓢꓴ ꓕꓳ ꓶ ꓗꓪ ꓬꓲ ꓪꓽ ꓮꓽ ꓙꓵ ꓔꓯ ꓠꓬ ꓪꓴ-ꓢ ꓡꓰ ꓟꓸ ꓖꓶˍ ꓥꓳ ꓐꓰ ꓐꓳ ꓔ ꓡꓳ꓿ ꓐꓹ ꓐ ꓔꓯ ꓑ ꓙꓽ ꓢꓲ ꓢꓳ ꓟꓶ ꓢꓴ ꓥ ꓕ ꓑꓳꓸ ꓠꓬ ꓥꓪ ꓔꓯ ꓡ ꓥꓳ꓿ ꓪꓴ-ꓢ ꓔꓯ ꓐꓰ ꓡ ꓢꓴ ꓖꓳ ꓕꓲ ꓣꓳ ꓟꓽ ꓥ ꓠꓬ ꓬꓲ ꓔꓯ ꓟꓳꓻ ꓠꓬꓲ ꓢꓴ ꓟꓽ ꓚꓳ꓿ ꓥꓪ ꓠꓽ ꓐꓹ ꓐ ꓔꓯ ꓟꓳꓻ ꓠꓬꓲꓳ꓿ ꓥꓪ ꓔꓱꓹ ꓔꓱꓹ ꓠꓴ ꓪꓽ ꓔꓯ ꓐꓯ ꓖꓶˍ ꓠꓬꓲ ꓙꓲ-ꓢꓴ ꓠꓬ ꓕꓲ ꓞꓲꓼ ꓕꓲ ꓑ ꓢꓯꓼ ꓟꓬ ꓙꓳˍ ꓡꓳ꓿ ꓥꓪ ꓠꓽ ꓢꓯꓼ ꓟꓬ ꓑ ꓑ ꓥ ꓡꓳ꓿ ꓠꓴ ꓪꓽ ꓒꓵꓽ ꓒ ꓐꓴ ꓠꓬ ꓡꓲ ꓞꓲ ꓟꓵꓽ ꓛꓱ ꓗꓪ ꓟꓽ ꓠ ꓑ ꓑ ꓙꓽ ꓢꓲ ꓫꓵꓻꓳ꓿ ꓟꓴꓽ ꓗꓪ ꓗꓪ ꓐꓰ ꓬꓯꓼ ꓡ ꓟ ꓑ ꓑ ꓕꓱ ꓟ ꓙꓽ ꓢꓴ ꓠꓬ ꓟꓽ ꓫꓵ ꓡ꓿ ꓥꓪ ꓠꓽ ꓟꓴꓽ ꓗꓪ ꓗꓪ ꓐꓰ ꓬꓯꓼ ꓡ ꓟ ꓑ ꓑ ꓬꓲ ꓢꓯꓸ ꓥ ꓡꓳ꓿ ꓑ ꓑ ꓕꓱ ꓟ ꓙꓽ ꓢꓴ ꓠꓬ ꓕꓲ ꓞꓲꓼ ꓕꓲ ꓑ ꓢꓯꓸ ꓔꓬ ꓥꓳ꓿ ꓝꓮꓲ ꓟꓲ ꓠꓯ ꓡ ꓞꓳ ꓢꓯꓼ ꓟꓬ ꓟꓶ ꓠꓹ ꓟ ꓥꓪ ꓡꓰ ꓖꓶ ꓠꓹ ꓟ ꓑ ꓑ ꓠꓬ ꓥꓪ ꓧꓪꓽ ꓥꓳ ꓐꓯ ꓡꓳ꓿ ꓠꓲꓹ ꓠꓵˍ ꓟ ꓬꓲꓼ ꓤ ꓠꓬꓲ ꓤ ꓐꓴ ꓣꓳ ꓢꓷ ꓠꓬ ꓣꓳ ꓡꓰ ꓢꓲ ꓔ ꓟ ꓚꓱꓹ ꓡꓰ ꓫꓬꓹ ꓔꓶ ꓔ ꓟ ꓥ ꓡꓳ꓿ ꓣꓳ ꓢꓲ ꓔ ꓟ ꓡꓰ ꓣꓳ ꓒꓬꓱꓼ ꓡ ꓡꓳ꓿ ꓣꓳ ꓞꓳ ꓫꓱꓽ ꓗꓷ ꓟ ꓣꓳ ꓘꓳ ꓗꓴꓸ ꓗꓷ ꓟ ꓠꓬ ꓟꓲ ꓕꓯ ꓢꓲ ꓟ ꓦꓬꓼ ꓠꓬꓲ ꓗꓪ ꓣꓳ ꓮꓽ ꓟ ꓒꓬꓱꓼ ꓡ ꓡ ꓣꓳ ꓮꓸ ꓫꓵ ꓒꓬꓱꓼ ꓡ ꓡ ꓐꓯ ꓟ ꓔꓯ ꓖꓳ ꓟꓳ ꓖꓶ ꓔꓬ ꓟ ꓥ ꓡꓳ꓿ ꓣꓳ ꓠꓬ ꓕꓲ ꓠꓬꓲ ꓕꓲ ꓠꓬꓲ ꓣꓳ ꓠꓲꓹ ꓫꓵˍ ꓟ ꓣꓳ ꓠꓲꓹ ꓡꓶꓽ ꓙꓳˍ ꓟ ꓚꓴ ꓔꓯ ꓢꓲ ꓠꓹ ꓟ ꓢꓯꓼ ꓕꓵꓼ ꓠ ꓗꓹ ꓡꓳ꓿ ꓣꓳ ꓬꓲꓻ ꓠꓬꓲˍ ꓟ ꓞꓳ ꓫꓱꓽ ꓠꓬꓲˍ ꓟ ꓗꓪ ꓠꓬꓽ ꓠꓬꓲ ꓣꓳ ꓚꓵˍ ꓟ ꓠꓬ ꓪꓴ-ꓢ ꓔꓯ ꓠ ꓠꓹ ꓟ ꓐꓰ ꓢꓲ ꓒꓽ ꓔꓬ ꓗꓪ ꓐꓰ ꓣꓳ ꓢꓳ ꓣꓳ ꓠꓹ ꓟ ꓥ ꓡꓳ꓿ ꓐꓹ ꓐ ꓡꓰ ꓣꓳ ꓔꓯ ꓟꓽ ꓚꓱꓹ ꓧꓳꓽ ꓗꓷ ꓕ ꓑꓳ ꓮꓽ ꓟ ꓥ ꓟꓲ ꓬꓰ-ꓢꓴ ꓔꓬ ꓗꓪ ꓡ ꓟꓽ ꓐ ꓡ ꓐꓰ ꓬꓰ-ꓢꓴ ꓡꓰ ꓐꓯ ꓔ ꓡꓳ꓿ ꓪꓴ-ꓢ ꓣꓱꓽ ꓛꓰ ꓗꓪ ꓐꓰ ꓣꓳ ꓔꓯ ꓜꓲꓻˍ ꓟ ꓒꓵꓽˍ ꓟ ꓚꓱꓹ ꓗꓪ ꓒꓳꓹ ꓡꓶꓸ ꓡꓰ ꓝꓲˍ ꓟ ꓢꓲ ꓣꓳ ꓓꓴ ꓔꓯ ꓬꓲꓻ ꓐ ꓡ ꓠꓹ ꓟ ꓐꓱ ꓶ ꓢꓯꓼ ꓪꓽ ꓡꓴ ꓖꓶ ꓢꓲ ꓠꓬꓲ ꓬꓲ ꓣꓱꓽ ꓛꓰ ꓗꓪ ꓐꓰ ꓡꓰ ꓣꓳ ꓔꓯ ꓕꓲ ꓞꓲꓼ ꓕꓲ ꓑ ꓟ ꓢꓯꓼ ꓟꓬ ꓗꓪ ꓧꓳꓽ ꓞꓲ ꓬꓰ ꓥꓳ꓿